ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓶꓽ ꓛꓸ ꓐꓳ ꓡꓳ ꓒꓰ ꓗꓪ ꓐꓰ ꓔꓲ ꓘꓯꓼ ꓞꓳ ꓘꓹ ꓗꓪ ꓙꓰˍ ꓟ ꓚ ꓖꓴ ꓟꓴꓽ ꓡꓶꓽ ꓔꓬ ꓟ ꓪꓴꓸ ꓠꓬꓲ ꓑ ꓫꓬꓼ ꓐꓴ ꓫꓸ ꓔꓬ ꓟ ꓓꓳꓽ꓿ ꓘꓸ ꓓꓲ ꓟꓴꓽ ꓡꓱꓻ ꓠꓴ ꓞꓳ ꓘꓹ ꓗꓪ ꓑ ꓫꓬꓼ ꓔꓬ ꓦꓲ 16 ꓦꓲ ꓮꓸ ꓔꓳꓸ ꓐꓬ ꓡꓰˍ ꓟ ꓓꓳꓽ꓿ ꓟꓯꓼ ꓢꓲ ꓖꓴ ꓗꓴꓷꓼ ꓗꓪ ꓟꓶꓽ ꓞꓹ ꓟꓬꓹ ꓞꓹ ꓡ ꓟ ꓪꓴꓸ ꓠꓬꓲ ꓑ ꓫꓬꓼ 100 ꓣꓳ ꓫꓵꓻ ꓡꓰˍ ꓟ ꓓꓳꓽ꓿ ꓲ-ꓓꓲ-ꓬ ꓗꓴꓷꓼ ꓗꓪ ꓫꓸ ꓢꓴ ꓟꓶꓽ ꓢꓴ ꓜꓽ ꓠꓱ ꓜꓽ ꓐꓴ ꓔꓯ ꓟꓲ ꓠꓯ ꓢꓷꓸ ꓠꓲꓹ ꓕꓳ ꓶ ꓟꓸ ꓖꓶ ꓢꓴ ꓗꓽ ꓕꓳ ꓡꓲ ꓔꓲ ꓟ ꓕꓲ ꓣꓳ ꓢꓲ ꓒꓽ ꓠꓯꓸꓼ ꓗꓪ ꓬꓲꓼ ꓟꓶ ꓡꓰˍ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓟꓶꓽ ꓛꓸ ꓐꓳ ꓡꓳ ꓒꓰ ꓗꓪ ꓐꓰ ꓔꓲ ꓘꓯꓼ ꓞꓳ ꓘꓹ ꓗꓪ ꓙꓰˍ ꓟ ꓚ ꓖꓴ ꓟꓴꓽ ꓡꓶꓽ ꓔꓬ ꓟ ꓪꓴꓸ ꓠꓬꓲ ꓑ ꓫꓬꓼ ꓐꓴ ꓫꓸ ꓔꓬ ꓟ ꓓꓳꓽ꓿ 632 2023 ꓘꓳꓼ ꓕꓯ ꓟꓶꓽ ꓛꓸ ꓐꓳ ꓡꓳ ꓒꓰ ꓗꓪ ꓐꓰ ꓔꓲ ꓘꓯꓼ ꓞꓳ ꓘꓹ ꓗꓪ ꓙꓰˍ ꓟ ꓚ ꓖꓴ ꓟꓴꓽ ꓡꓶꓽ ꓔꓬ ꓟ ꓪꓴꓸ ꓠꓬꓲ ꓑ ꓫꓬꓼ ꓐꓴ ꓜꓽ ꓓꓴ ꓓꓳꓻ ꓓꓴ ꓫꓸ ꓔꓬ ꓡꓳ ꓐꓰ ꓢꓷ ꓪꓽˍ ꓡꓳ꓿ ꓕꓱ ꓟꓶꓽ ꓛꓸ ꓐꓳ ꓡꓳ ꓒꓰ ꓗꓪ ꓐꓰ ꓔꓲ ꓘꓯꓼ ꓞꓳ ꓘꓹ ꓗꓪ ꓙꓰˍ ꓟ ꓚ ꓖꓴ ꓠꓬ 9619 ꓠꓬꓲ ꓗꓪ ꓐꓰ ꓟꓴꓽ ꓡꓶꓽˍ ꓟ ꓪꓴꓸ ꓠꓬꓲ ꓙꓰ ꓠꓹ ꓟ ꓐꓱ ꓫꓸ ꓔꓬ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓑ ꓫꓬꓼ ꓕꓲ ꓣꓳ ꓡꓰ ꓫꓸ ꓕꓱ ꓔ ꓟ ꓠꓬ ꓚ ꓖꓴ ꓔꓯ ꓕꓽ ꓞꓽ ꓫꓬꓹ ꓖꓶ ꓠꓹ ꓟ ꓠꓲꓹ ꓫꓵˍ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓜꓽ ꓓꓴ ꓓꓳꓻ ꓓꓴ ꓟꓽ ꓙꓳ ꓗꓷ ꓡꓰ ꓔꓬ ꓟ ꓪꓴꓸ ꓠꓬꓲ ꓥ ꓡꓳ ꓐꓰ ꓐꓯ ꓔ ꓡꓳ꓿ ꓢꓯꓸ ꓗꓰ ꓗꓪ ꓐꓰ ꓙꓲ ꓥ ꓟꓲ ꓫꓸ ꓔꓬ ꓡꓳ ꓐꓰ ꓐꓯ ꓔ ꓡꓳ꓿ ꓮ ꓟꓶ ꓟ ꓙꓲ ꓗꓪ ꓠꓬ ꓜꓽ ꓔꓶˍ ꓟ ꓬꓲ ꓙꓲ ꓥ ꓟ ꓪꓴꓸ ꓠꓬꓲ ꓣꓱꓽ ꓫꓵꓽ ꓣꓱꓽ ꓙꓲ ꓪꓴꓻ ꓠꓹ ꓟ ꓐꓱ ꓫꓸ ꓔꓬ ꓟ ꓪꓴꓸ ꓠꓬꓲ ꓚ ꓖꓴ ꓔꓯ ꓞꓽ ꓞꓽ ꓡꓰ ꓫꓬꓹ ꓖꓶ ꓠꓹ ꓟ ꓠꓲꓹ ꓫꓵˍ ꓡꓳ ꓐꓰ ꓐꓯ ꓔ ꓡꓳ꓿ ꓟꓶꓽ ꓛꓸ ꓐꓳ ꓡꓳ ꓒꓰ ꓗꓪ ꓐꓰ ꓔꓲ ꓘꓯꓼ ꓞꓳ ꓘꓹ ꓗꓪ ꓠꓬ ꓡꓳ ꓔ 40 ꓕꓶꓹ ꓶˍ ꓟ ꓚ ꓖꓴ ꓥ ꓡꓳ ꓐꓰ The 74 Media ꓓꓳꓽ ꓗꓪ ꓐꓰ ꓢꓷ ꓪꓽˍ ꓡꓳ꓿ ꓘꓸ ꓓꓲ ꓟꓴꓽ ꓡꓱꓻ ꓠꓴ ꓞꓳ ꓘꓹ ꓗꓪ ꓑ ꓫꓬꓼ ꓔꓬ ꓦꓲ 16 ꓦꓲ ꓮꓸ ꓔꓳꓸ ꓐꓬ ꓡꓰˍ ꓟ ꓓꓳꓽ꓿ 626 ꓠꓬꓲ 2023 ꓘꓳꓼ ꓕꓯ ꓘꓸ ꓓꓲ ꓟꓴꓽ ꓡꓱꓻ ꓠꓴ ꓞꓳ ꓘꓹ ꓗꓪ ꓑ ꓫꓬꓼ ꓔꓬ ꓦꓲ 16 ꓦꓲˍ ꓐꓰ ꓜꓽ ꓛꓬꓹ ꓦꓲ 13 ꓦꓲ ꓮꓸ ꓔꓳꓸ ꓐꓬ ꓡꓰꓳ ꓐꓰ ꓢꓷ ꓪꓽˍ ꓡꓳ꓿ ꓕꓱ ꓡꓱ ꓮꓸ ꓔꓳꓸ ꓐꓬ ꓡꓰˍ ꓟ ꓪꓴꓸ ꓠꓬꓲ ꓑ ꓫꓬꓼ ꓐꓴ ꓜꓽ ꓓꓴ ꓓꓳꓻ ꓓꓴ ꓮꓽ ꓘꓶꓸ ꓫꓸ ꓔꓬ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓬꓲꓼ ꓤ ꓠꓬꓲ ꓤ ꓐꓴ ꓔꓯ ꓪꓽ ꓘꓴ ꓙ ꓟ ꓗꓪ ꓐꓰ ꓥ ꓟꓲ ꓝꓮꓲ ꓐ ꓡ ꓟꓬ ꓛꓲ ꓬꓲꓻ ꓙ ꓔꓳꓹ ꓙ ꓡꓰ ꓐꓰ ꓘꓸ ꓓꓲ ꓡꓳ ꓒꓱ ꓗꓪ ꓪꓴ-ꓢ ꓟꓲꓽ ꓟꓯꓻ ꓔꓬ ꓟ ꓔꓲ ꓒ ꓑꓳꓸ ꓕꓱ ꓠꓳ ꓡꓰ ꓐꓯ ꓔ ꓟ ꓗꓪ ꓐꓰ ꓢꓷ ꓪꓽˍ ꓡꓳ꓿ ꓟꓯ-ꓢꓲ-ꓗꓳ ꓗꓴꓷꓼ ꓗꓪ ꓟꓶꓽ ꓞꓹ ꓮꓽ ꓘꓶꓸ ꓞꓹ ꓡ ꓟ ꓪꓴꓸ ꓠꓬꓲ ꓑ ꓫꓬꓼ 100 ꓣꓳ ꓫꓵꓻ ꓡꓰˍ ꓟ ꓓꓳꓽ꓿ 6 ꓟ 30 ꓠꓬꓲ 2023 ꓘꓳꓼ ꓕꓯ ꓟꓯ-ꓢꓲ-ꓗꓳ ꓗꓴꓷꓼ ꓗꓪ ꓟꓶꓽ ꓞꓹ ꓮꓽ ꓘꓶꓸ ꓞꓹ ꓡ ꓟ ꓪꓴꓸ ꓠꓬꓲ ꓫꓵꓻ ꓡꓰ ꓢꓴ ꓑ ꓫꓬꓼ 100 ꓣꓳ ꓙꓳ ꓡꓰꓳ ꓐꓰ ꓙꓳ ꓪ ꓙꓳ ꓢꓴ ꓐꓴ ꓡꓰ ꓐꓯ ꓔ ꓡꓳ꓿ 6 ꓘꓴꓽ ꓗꓪ ꓠꓬ ꓟꓯ-ꓢꓲ-ꓗꓳ ꓗꓴꓷꓼ ꓗꓪ ꓟꓶꓽ ꓞꓹ ꓮꓽ ꓘꓶꓸ ꓞꓹ ꓡ ꓟ ꓪꓴꓸ ꓠꓬꓲ ꓑ ꓫꓬꓼ ꓫꓵꓻ ꓡꓰˍ ꓟ ꓥ ꓡꓳ ꓐꓰ ꓐꓯ ꓔ ꓡꓳ꓿ ꓕꓱ ꓡꓱ ꓐꓰ ꓟꓯ-ꓢꓲ-ꓗꓳ ꓗꓴꓷꓼ ꓗꓪ ꓔꓬ ꓟ ꓑ ꓫꓬꓼ ꓐꓴ ꓥ ꓟꓲ ꓟꓶꓽ ꓞꓹ ꓮꓽ ꓘꓶꓸ ꓞꓹ ꓟ ꓔꓯ ꓔꓳꓹ ꓜꓳꓽ ꓪ ꓡꓰꓳ꓿ ꓟꓶꓽ ꓞꓹ ꓮꓽ ꓘꓶꓸ ꓞꓹ ꓡ ꓟ ꓪꓴꓸ ꓠꓬꓲ ꓫꓵꓻ ꓡꓰ ꓢꓴ ꓑ ꓫꓬꓼ ꓐꓴ ꓠꓬ 6 ꓟ 18 ꓠꓬꓲ ꓗꓪ ꓐꓰ 24 ꓠꓬꓲ ꓘꓴꓽ ꓗꓪ ꓥ ꓡꓳ ꓐꓰ ꓐꓯ ꓔ ꓡꓳ꓿ ꓫꓵꓻ ꓡꓰ ꓢꓴ ꓑ ꓫꓬꓼ ꓐꓴ ꓠꓬ ꓟꓶꓽ ꓞꓹ ꓮꓽ ꓘꓶꓸ ꓞꓹ ꓟ ꓪꓴꓸ ꓠꓬꓲ ꓧꓪꓽ ꓖꓳ ꓓꓱ ꓘꓴꓽ ꓗꓪ ꓬꓲꓻ ꓙꓬ ꓢꓯꓼ ꓟꓽ ꓙꓳ ꓡꓰˍ ꓟ ꓪꓴꓸ ꓠꓬꓲ ꓫꓵꓻ ꓡꓰˍ ꓟ ꓥ ꓡꓳ ꓐꓰ ꓐꓯ ꓔ ꓡꓳ꓿ ꓝꓮꓲ ꓮ ꓟꓶ ꓟ ꓙꓵꓹ ꓗꓪ ꓠꓬ ꓟꓶꓽ ꓦ ꓦ ꓡ ꓟ ꓪꓴꓸ ꓠꓬꓲ ꓟꓶꓽ ꓞꓹ ꓮꓽ ꓘꓶꓸ ꓟꓽ ꓞꓹ ꓗꓷ ꓡꓰˍ ꓥ ꓟꓲ ꓗꓴꓷꓼ ꓘꓴꓽ ꓗꓪ ꓐꓰ ꓡꓳ ꓒꓱ ꓓꓽ ꓕꓲ ꓐꓱ ꓗꓪ ꓠꓬ ꓟꓶꓽ ꓞꓹ ꓮꓽ ꓘꓶꓸ ꓞꓹ ꓔꓬ ꓡꓳ ꓐꓰ ꓐꓯ ꓔ ꓡꓳ꓿ ꓲ-ꓓꓲ-ꓬ ꓗꓴꓷꓼ ꓗꓪ ꓫꓸ ꓢꓴ ꓟꓶꓽ ꓢꓴ ꓜꓽ ꓠꓱ ꓜꓽ ꓐꓴ ꓔꓯ ꓟꓲ ꓠꓯ ꓢꓷꓸ ꓠꓲꓹ ꓕꓳ ꓶ ꓟꓸ ꓖꓶ ꓢꓴ ꓗ-ꓕꓳ-ꓡꓲ ꓔꓲ ꓟ ꓕꓲ ꓣꓳ ꓢꓲ ꓒꓽ ꓠꓯꓸꓼ ꓗꓪ ꓬꓲꓼ ꓟꓶ ꓡꓰˍ ꓟ 6 ꓟ 24 ꓠꓬꓲ 2023 ꓘꓳꓼ ꓕꓯ ꓲ-ꓓꓲ-ꓬ ꓗꓴꓷꓼ ꓗꓪ ꓐꓰ ꓫꓸ ꓢꓴ ꓟꓶꓽ ꓢꓴ ꓜꓽ ꓠꓱ ꓜꓽ ꓐꓴ ꓔꓯ ꓟꓲ ꓠꓯ ꓢꓷꓸ ꓠꓲꓹ ꓕꓳ ꓶ ꓟꓸ ꓖꓶˍ ꓟ ꓗꓪ ꓐꓰ ꓗꓴꓷꓼ ꓙꓵꓽ ꓢꓴ ꓢꓲꓽ ꓒ ꓐꓴ ꓡꓰ ꓡꓯꓼ ꓫꓴ ꓓꓽ ꓘꓳ ꓣꓴ ꓟꓶ ꓡꓰ ꓢꓴ ꓗ-ꓕꓳ-ꓡꓲ ꓔꓲ ꓟ ꓕꓲ ꓣꓳ ꓠꓬ ꓬꓲ 86 ꓘꓳꓼ ꓙꓳˍ ꓢꓴ ꓔꓲ ꓟ ꓠꓬ ꓢꓲ ꓒꓽ ꓠꓯꓸꓼ ꓗꓪ ꓬꓲꓼ ꓟꓶ ꓡꓰˍ ꓟ ꓥ ꓡꓳ ꓐꓰ ꓐꓯ ꓔ ꓡꓳ꓿ ꓕꓱ ꓔꓲ ꓟ ꓟꓲ ꓠꓬ ꓟꓳ-ꓠꓲ ꓥ ꓡꓳ ꓐꓰ ꓐꓯ ꓔ ꓡꓳ꓿ ꓔꓲ ꓟ ꓔꓯ ꓮ-ꓣꓷ-ꓡꓯ ꓗꓴꓷꓼ ꓗꓪ 1936 ꓘꓳꓼ 7 ꓟ 21 ꓠꓬꓲ ꓕꓯ ꓦꓵꓻ ꓗꓷ ꓟ ꓥ ꓡꓳ꓿ ꓬꓲ 73 ꓘꓳꓼ ꓙꓳˍ ꓕꓯ ꓪꓴ-ꓢ ꓟꓲꓽ ꓟꓯꓻ ꓠꓹ ꓟ ꓐꓱ ꓶ ꓪꓴ-ꓢ ꓡꓰ ꓘꓴˍ ꓟ ꓢꓯꓼ ꓔꓯ ꓑ ꓙꓽ ꓪ ꓡꓰ ꓗꓸ ꓠꓯ ꓔꓲ ꓟ ꓢꓳ ꓦꓲ ꓗꓪ ꓙꓰ ꓗꓷ ꓟ ꓥ ꓡꓳ꓿ 1979 ꓘꓳꓼ ꓕꓯ ꓲ-ꓓꓲ-ꓬ ꓗꓴꓷꓼ ꓗ-ꓡ-ꓗ-ꓔ ꓡꓳ ꓒꓱ ꓗꓪ ꓫꓸ ꓢꓴ ꓟꓶꓽ ꓢꓴ ꓜꓽ ꓠꓱ ꓜꓽ ꓐꓴ ꓔꓯ ꓟꓲ ꓠꓯ ꓢꓷꓸ ꓠꓲꓹ ꓕꓳ ꓶ ꓟꓸ ꓖꓶˍ ꓟ ꓢꓳ ꓦꓲ ꓗꓪ ꓟꓸ ꓟ ꓟꓸ ꓖꓶ ꓗꓷ ꓟ ꓟꓲ ꓥ ꓡꓳ꓿ ꓔꓲ ꓟ ꓟꓳ-ꓠꓲ ꓠꓬ ꓲ-ꓓꓲ-ꓬ ꓗꓴꓷꓼ ꓗꓪ ꓫꓸ ꓢꓴ ꓟꓶꓽ ꓢꓴ ꓜꓽ ꓠꓱ ꓜꓽ ꓐꓴ ꓚ ꓖꓴ ꓗꓪ ꓔꓬ ꓟ ꓜꓽ ꓠꓱ ꓜꓽ ꓐꓴ ꓔꓯ ꓟꓲ ꓠꓯ ꓢꓷꓸ ꓠꓲꓹ ꓕꓳ ꓶ ꓢꓳ ꓣꓳ ꓪ ꓡꓰ ꓠꓹ ꓟ ꓮꓽ ꓟꓬꓹ ꓛꓲ ꓢꓯꓼ ꓕꓴ ꓗꓷꓳ꓿ ꓕꓱ ꓡꓱ ꓐꓰ ꓓꓽ ꓪꓴꓸ ꓕꓯ ꓔꓲ ꓟ ꓢꓯꓼ ꓕꓴˍ ꓟ ꓪꓴꓸ ꓠꓬꓲ ꓫꓸ ꓢꓴ ꓟꓶꓽ ꓢꓴ ꓜꓽ ꓠꓱ ꓜꓽ ꓐꓴ 45,000 ꓣꓳ ꓠꓬ ꓟꓲ ꓠꓯ ꓢꓷꓸ ꓠꓲꓹ ꓕꓳ ꓶ ꓢꓳ ꓣꓳ ꓪ ꓡꓰˍ ꓟ ꓥ ꓡꓳ꓿ ꓝꓮꓲ ꓔꓲ ꓟ ꓠꓬ ꓚ ꓖꓴ ꓚ ꓐꓽ ꓗꓪ ꓔꓬ ꓟ ꓜꓽ ꓠꓱ ꓜꓽ ꓐꓴ ꓔꓯ ꓔꓬ ꓔꓶˍ ꓐꓰ ꓟꓲ ꓠꓯ ꓢꓷꓸ ꓠꓲꓹ ꓕꓳ ꓶ ꓢꓳ ꓦꓲ ꓔꓯ ꓫꓬꓹ ꓖꓶ ꓢꓲ ꓠꓬꓲ ꓟꓲ ꓠꓯ ꓢꓷꓸ ꓠꓲꓹ ꓕꓳ ꓶ ꓟꓸ ꓖꓶ ꓗꓷ ꓟ ꓟꓲ ꓥ ꓡꓳ꓿ ꓕꓱ ꓡꓱ ꓐꓰ ꓔꓲ ꓟ ꓟꓳ-ꓠꓲ ꓠꓬ ꓫꓸ ꓢꓴ ꓟꓶꓽ ꓢꓴ ꓜꓽ ꓠꓱ ꓜꓽ ꓐꓴ ꓔꓯ ꓗꓴꓷꓼ ꓙꓵꓽ ꓢꓴ ꓢꓲꓽ ꓒ ꓐꓴ ꓡꓰ ꓒꓴ ꓔ ꓟ ꓢꓳ ꓦꓲ ꓗꓪ ꓢꓳ ꓣꓳ ꓪ ꓡꓰ ꓠꓹ ꓟ ꓮꓽ ꓘꓶꓸ ꓛꓲ ꓢꓯꓼ ꓕꓴ ꓗꓷ ꓢꓲ ꓠꓬꓲ ꓙꓳꓽ ꓪ ꓙꓳ ꓢꓴ ꓐꓴ ꓡꓰ ꓒꓴ ꓔ ꓟ ꓢꓷꓸ ꓠꓲꓹ ꓢꓳ ꓦꓲ ꓗꓪ ꓫꓸ ꓢꓴ ꓟꓶꓽ ꓢꓴ ꓜꓽ ꓠꓱ ꓜꓽ ꓐꓴ ꓮꓽ ꓟꓬꓹ ꓛꓲ ꓢꓳ ꓣꓳ ꓪ ꓡꓰˍ ꓟ ꓥ ꓡꓳ꓿ ꓝꓮꓲ ꓔꓲ ꓟ ꓟꓳꓸ ꓠꓲꓸ ꓡꓲꓽ ꓢꓯꓼ ꓕꓴˍ ꓟ ꓪꓴꓸ ꓠꓬꓲ ꓟꓲ ꓠꓯ ꓢꓷꓸ ꓠꓲꓹ ꓕꓳ ꓶ ꓟꓽ ꓢꓳ ꓪ ꓡꓰ ꓢꓴ ꓤ ꓠꓱ ꓤ 350,000 ꓣꓳ ꓔꓯ ꓟꓲ ꓠꓯ ꓢꓷꓸ ꓠꓲꓹ ꓕꓳ ꓶ ꓟꓸ ꓖꓶ ꓪ ꓡꓰˍ ꓟ ꓟꓲ ꓥ ꓡꓳ꓿ ꓘꓳ ꓡꓲ ꓢꓳ ꓦꓲ ꓗꓪ ꓢꓳ ꓣꓳ ꓠꓹ ꓟ ꓐꓱ ꓶ ꓫꓸ ꓔꓬ ꓟ ꓢꓳ ꓤ 7,000 ꓣꓳ ꓔꓯ ꓥ ꓟꓲ ꓟꓸ ꓒ ꓟꓸ ꓟ ꓒꓬꓱꓼ ꓡ ꓠꓹ ꓟ ꓐꓱ ꓶ ꓢꓳ ꓜꓲꓼ ꓓꓴ ꓔꓯ ꓟꓸ ꓖꓶ ꓗꓷ ꓟ ꓟꓲ ꓥ ꓡꓳ꓿ ꓕꓱ ꓡꓱ ꓐꓰ ꓫꓸ ꓢꓴ ꓟꓶ ꓢꓴ ꓐꓴ ꓔꓯ ꓟꓲ ꓠꓯ ꓢꓷꓸ ꓠꓲꓹ ꓕꓳ ꓶ ꓟꓸ ꓖꓶˍ ꓟ ꓪꓴꓸ ꓠꓬꓲ 2007 ꓘꓳꓼ ꓕꓯ ꓲ-ꓓꓲ-ꓬ ꓗꓴꓷꓼ ꓙꓲ-ꓢꓴ ꓢꓲꓽ ꓒ ꓐꓴ ꓡꓰ ꓡꓯꓼ ꓫꓴ ꓓꓽ ꓔꓯ ꓥ ꓟꓲ ꓔꓲ ꓟ ꓔꓯ ꓖꓶ ꓗꓷ ꓟ ꓟꓲ ꓥ ꓡꓳ꓿ ꓕꓱ ꓡꓯꓼ ꓫꓴ ꓠꓬ ꓲ-ꓓꓲ-ꓬ ꓗꓴꓷꓼ ꓘꓴꓽ ꓗꓪ ꓮꓽ ꓟꓬꓹ ꓛꓲ ꓪꓴꓽ ꓓꓰ ꓡꓰˍ ꓟ ꓡꓯꓼ ꓫꓴ ꓗꓪ ꓐꓰ ꓕꓲ ꓟ ꓥ ꓡꓳ ꓐꓰ ꓗꓯ-ꓔꓷ-ꓡꓲ ꓠꓬꓴ-ꓢ ꓮꓸ-ꓙꓬ-ꓢꓲ ꓓꓳꓽ ꓗꓪ ꓐꓰ ꓢꓷ ꓪ ꓡꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬꓻ ꓮꓽ ꓟꓬꓹ ꓖꓶ ꓓꓴ ꓬꓰ ꓡꓯ꓿